ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ ꓠ ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴˍ꓾ ꓩꓲꓽ ꓐꓳ ꓐꓰ ꓪꓰꓽ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓕꓲ ꓟꓵ ꓕꓲ ꓟꓽ ꓗꓪ ꓔꓬ ꓟ ꓠꓲꓹ ꓠꓹ ꓟ ꓮ ꓐ ꓟ ꓬꓲꓼ ꓤ ꓠꓬꓲ ꓤ ꓐꓴ ꓮꓽ ꓙꓵ ꓢꓴ ꓧꓪ ꓧꓪ ꓥ ꓡ꓿ ꓠꓬꓲꓸ ꓠꓬꓲ 2026 ꓘꓳꓼ 1 ꓦ ꓟ 20 ꓠꓬꓲ ꓗꓪ ꓐ ꓙ ꓪ ꓠ ꓔ ꓟ ꓬꓲ ꓕꓲ-ꓟꓳ-ꓕꓲ ꓧꓶꓸ ꓕꓲ ꓢꓲ ꓙ ꓟꓳ ꓙ ꓩꓴ ꓡ ꓥꓳ꓿ ꓢꓲ ꓛꓬ ꓕꓳ ꓝꓲ ꓕꓱ ꓕꓽ ꓟ ꓫꓸ ꓢꓲ ꓟꓶ ꓢꓴ ꓐꓰ ꓫꓸ ꓕꓱ ꓟ ꓟꓲ ꓠꓲ ꓡ ꓞꓳ ꓞꓳ ꓙꓳ ꓚꓱꓹ ꓟꓴꓽ ꓖꓪ ꓡꓰ ꓫꓴ ꓐꓴ ꓥ ꓡꓳ꓿ ꓓ ꓪꓴ ꓠꓬ ꓢꓲ ꓛꓬ ꓕꓳ ꓝꓲ ꓔꓯ ꓥ ꓢꓲ ꓢꓲ ꓡꓲ ꓬ ꓗꓴ ꓢꓲ ꓟꓲ ꓗꓪ ꓐꓰ ꓦ ꓢꓰ ꓪ ꓗꓷ ꓡ ꓥꓳ꓿ ꓢꓲ ꓒ ꓠꓯ ꓗꓪ ꓠꓲꓹ ꓠꓵ ꓟ ꓬꓲꓼ ꓤ ꓠꓬꓲ ꓤ ꓐꓴ ꓟꓬ ꓔꓳꓹ ꓟ ꓞꓳ ꓙꓳ ꓟ ꓠꓬ ꓔꓱꓹ ꓚꓵ ꓟ ꓔꓯ ꓟꓳꓻ ꓟꓽ ꓐ ꓡ ꓠ ꓞꓲ ꓣꓳ ꓔꓯ ꓟꓬ ꓛꓴꓽ ꓗꓷ ꓡꓰ ꓝꓲ ꓟ ꓡꓰ ꓐꓰ ꓙꓽ ꓜꓲꓼ ꓠꓲꓹ ꓙꓽ ꓗꓴ ꓠꓲꓹ ꓐꓴ ꓔꓯ ꓥ ꓟꓲ ꓒꓲꓼ ꓡꓰ ꓝꓲ ꓐ ꓡ ꓡꓳ꓿ ꓠꓬꓲ ꓠꓬꓲ ꓟ ꓢꓲ ꓫꓸ ꓕꓳ ꓶ ꓥ ꓟ ꓟꓽ ꓗꓴꓸ ꓕꓳ ꓶ 2 ꓕꓱ 23 ꓝꓲ ꓗꓪ ꓐꓰ 28 ꓝꓲ ꓗꓪ ꓞꓳ ꓗꓪ ꓠꓽ ꓦꓬꓼ ꓠꓬꓲ ꓗꓪ ꓬꓰ-ꓢꓴ ꓠꓬ ꓫꓪ ꓟꓲ ꓗꓪ ꓗꓴꓸ ꓙꓬ ꓕꓯ ꓬꓲ ꓛꓳꓽ ꓒꓯꓹ ꓐꓴ ꓠꓬ ꓕꓱ ꓡꓱ ꓙꓲ ꓕꓱ ꓡꓱ ꓫꓪ ꓠꓱ ꓞꓶꓻ ꓙꓽ ꓔꓬ ꓡꓳ꓿ ꓖꓳ ꓟ ꓔꓯ ꓒ-ꓡꓲ-ꓢꓷ ꓐꓴ ꓟꓳꓻ ꓕꓯ ꓬꓲ ꓪꓽ ꓡꓰ ꓬꓰ-ꓢꓴ ꓔꓯ ꓠꓴ ꓛꓳꓽ ꓒꓯꓹ ꓐꓴ ꓠꓬ ꓮꓸ ꓫꓵ ꓪꓴꓸ ꓠꓬꓲ ꓠꓽ ꓦꓬꓼ ꓠꓬꓲ ꓗꓪ ꓬꓲꓹ ꓟꓽ ꓓ ꓡꓳ ꓫꓴ ꓔꓯ ꓬꓰˍ ꓡ ꓐꓯ ꓡꓳ꓿ ꓬꓰ-ꓢꓴ ꓡꓰ ꓬꓲ ꓪꓽ ꓔꓯ ꓒꓳꓹ ꓖꓶ ꓢꓲ ꓠꓽ ꓦꓬꓼ ꓠꓬꓲ ꓠꓽ ꓞꓳ ꓤ ꓐꓱ ꓶ ꓬꓰ ꓔ ꓟ ꓥ ꓡꓳ꓿ ꓞꓳ ꓤ ꓠꓬ ꓠꓽ ꓦꓬꓼ ꓠꓬꓲ ꓐꓱ ꓶ ꓚꓰ ꓔ ꓟ ꓟꓽ ꓥ꓿ ꓖꓳ ꓡꓱ ꓠꓬꓲ ꓡ ꓞꓳ ꓮ ꓐꓲ ꓠꓽ ꓠꓽ ꓦꓬꓼ ꓠꓬꓲ ꓢꓲ ꓒꓽ ꓟꓲ ꓥ ꓡꓳ ꓐꓰ ꓐꓯ ꓖꓶˍ ꓡꓳ꓿ ꓬꓲꓼ ꓤ ꓠꓬꓲ ꓤ ꓐꓴ ꓙꓲ-ꓢꓴ ꓠꓬ ꓞꓳ ꓤ ꓮꓽ ꓟꓬꓹ ꓐꓱ ꓶ ꓬꓲ ꓞꓳ ꓙꓳ ꓗꓷꓳ꓾ ꓮꓽ ꓟꓬꓹ ꓐꓱ ꓶ ꓟꓬꓱꓽ ꓬꓰ ꓗꓷꓳ꓿ ꓠꓱꓸ ꓐꓯꓼ ꓢꓴ ꓡꓰ ꓬꓲ ꓔꓯ ꓝꓴꓲ ꓓꓲ ꓡ ꓟ ꓔꓯ ꓬꓲ ꓟꓽ ꓚꓳ ꓛꓲ ꓛꓲ ꓐꓰ ꓬꓲ ꓬꓲ ꓜꓲꓼ ꓙꓳˍ ꓟ ꓔꓯ ꓬꓰ ꓢꓲ ꓞꓳ ꓙꓳ ꓗꓷꓳ꓿ ꓟꓽ ꓜꓲ ꓟ ꓔꓯ ꓬꓲ ꓟꓽ ꓪꓳꓸ ꓟꓽ ꓡꓳ ꓓꓰꓽˍ꓿ ꓬꓲ ꓐ ꓡ ꓟ ꓡꓰ ꓞꓲ ꓬꓰˍ ꓡꓳ꓿ ꓠꓱꓸ ꓐꓯꓼ ꓢꓴ ꓐꓱ ꓶ ꓬꓲ ꓢꓯꓼ ꓔꓯ ꓣꓱꓽ ꓗꓷꓳ꓿ ꓠꓱꓸ ꓐꓯꓼ ꓢꓴ ꓐꓱ ꓶ ꓘꓶꓽ ꓒꓴ ꓢꓲ ꓐꓯ ꓙ ꓗꓷꓳ꓿ ꓙꓲ-ꓢꓴ ꓠꓬ ꓟꓸ ꓟꓲ ꓚ ꓕꓯ ꓥ ꓟꓲ ꓙꓱꓽ ꓪ ꓙꓳ ꓙꓳ ꓡꓰ ꓠꓲꓹ ꓪꓴꓽ ꓪꓴꓽˍ ꓡꓰ ꓔꓱꓹ ꓔꓱꓹ ꓚꓱ ꓚꓱˍ ꓡꓰ ꓚ ꓟꓽ ꓑꓶꓸ ꓓꓴ ꓬꓲ ꓗꓸ ꓠꓯꓸ ꓞꓳ ꓢꓴ ꓮꓽ ꓟꓬꓹ ꓙꓳˍ ꓡꓳ꓿ ꓖꓳ ꓟ ꓘꓴꓽ ꓠꓯꓸ ꓗꓪ ꓒ-ꓡꓲ-ꓢꓷ ꓐꓴ ꓙꓱꓽ ꓗ ꓟꓸ ꓒ ꓐꓴ ꓬꓲ ꓪꓽ ꓔꓯ ꓞꓳ ꓢꓴ ꓐꓴ ꓥ ꓟꓲ ꓮꓽ ꓟꓬꓹ ꓐꓽ ꓡꓳ ꓚꓬꓹ ꓟ ꓥ ꓡꓳ꓿ ꓙꓲ-ꓢꓴ ꓠꓬ ꓕꓱ ꓡꓱ ꓬꓲ ꓒꓵꓽ ꓙꓳˍ ꓟ ꓔꓯ ꓡꓰ ꓬꓰ ꓔꓬ ꓕꓯ ꓒ-ꓡꓲ-ꓢꓷ ꓐꓴ ꓠꓬ ꓙꓲ-ꓢꓴ ꓔꓯ ꓞꓳ ꓙꓳ ꓢꓴ ꓕꓲ ꓣꓳˍ ꓡꓰ ꓐꓰ ꓟꓳꓻ ꓡ ꓢꓲ ꓠꓬꓲ ꓬꓰ-ꓢꓴ ꓔꓯ ꓝꓴꓲ ꓧꓪꓸ ꓡꓳ꓿ ꓬꓲ ꓪꓽ ꓡꓰ ꓬꓰ-ꓢꓴ ꓔꓯ ꓟꓬ ꓔꓳꓹˍ ꓟ ꓦꓯꓸ ꓠꓲꓹ ꓙꓵꓽˍ ꓟ ꓬꓲ ꓔꓯ ꓠꓲꓹ ꓐꓴˍ ꓟ ꓠꓬ ꓔꓱꓹ ꓚꓵˍ ꓟ ꓜꓲꓽˍ ꓟ ꓔꓯ ꓟꓳꓻ ꓟꓽ ꓘꓴ ꓠ ꓗꓪ ꓞꓲ ꓬꓲ ꓪꓽ ꓔꓯ ꓟꓬ ꓛꓴꓽ ꓗꓷ ꓡꓰ ꓝꓲˍ ꓡꓳ꓿ ꓚꓵ ꓚꓵ ꓐꓯ ꓪ ꓕꓯ ꓠꓽ ꓒ-ꓡꓲ-ꓢꓲ ꓐꓴ ꓚꓵ ꓗꓸ ꓟꓸ ꓒ ꓐꓴ ꓥ ꓟꓲ ꓙꓲ-ꓢꓴ ꓡꓰ ꓟꓸ ꓖꓶ ꓡ ꓟ ꓔꓯ ꓘꓳ ꓣꓴ ꓢꓲ ꓠꓬꓲ ꓜꓲꓻˍ ꓟ ꓓꓳꓽ ꓔꓯ ꓐꓯ ꓑꓶ ꓙꓰˍ ꓟ ꓝꓲ ꓓꓴ ꓒꓬꓱꓼ ꓡ ꓓꓻ ꓥ ꓟꓲ ꓬꓲ ꓪꓽ ꓡꓰ ꓬꓰ-ꓢꓴ ꓔꓯ ꓟꓬ ꓔꓳꓹˍ ꓟ ꓑꓶꓸ ꓓꓴ ꓬꓲ ꓪꓽ ꓠꓬ ꓢꓲ ꓒꓽ ꓬꓲ ꓝꓲ ꓓꓴ ꓒꓬꓱꓼ ꓪ ꓟ ꓙꓵꓽ ꓪ ꓔꓯ ꓬꓲ ꓪꓽ ꓡꓲ ꓗꓷꓳ꓿ ꓬꓲꓼ ꓤ ꓠꓬꓲ ꓤ ꓐꓴ ꓣꓳ ꓠꓬ ꓠꓱꓸ ꓐꓯꓼ ꓢꓴ ꓧꓪꓸ ꓡꓰˍ ꓟ ꓔꓯ ꓟꓬ ꓔꓳꓹˍ ꓟ ꓦꓯꓸ ꓠꓲꓹ ꓙꓵꓽˍ ꓟ ꓟꓽ ꓬꓰ ꓬꓰ꓾ ꓦꓯꓸ ꓠꓲꓹ ꓙꓵꓽˍ ꓟ ꓟꓽ ꓬꓰ ꓬꓰ꓾ ꓠꓱꓸ ꓐꓯꓼ ꓢꓴ ꓧꓪꓸ ꓡꓰˍ ꓟ ꓠꓯꓸ ꓗꓪ ꓠꓲꓹ ꓘꓪ ꓫꓵꓽ ꓢꓲ ꓠꓬꓲ ꓗꓹ ꓞꓲ ꓗꓴˍ ꓟ ꓠꓲꓹ ꓟ ꓔꓯ ꓫꓬꓻ ꓦꓵ ꓓꓴ ꓬꓰ ꓡꓯ ꓮꓽ ꓙꓵ ꓢꓴ ꓧꓪ ꓧꓪ ꓔꓬ꓿ ꓤ ꓬꓲ ꓔꓬ ꓠꓬꓲ ꓙꓽ ꓫꓸ ꓓꓴ ꓟꓽ ꓙꓳ꓿ ꓥꓪ ꓢꓯꓸ ꓔꓬ ꓟꓶ ꓡꓳ ꓫꓸ ꓟꓳ ꓢꓲ ꓒꓳ ꓠꓴ ꓔꓯ ꓫꓸ ꓟꓳ꓿ ꓢ ꓗꓪ ꓕꓯ ꓡꓯꓼ ꓟ ꓮ ꓐ ꓡꓰ ꓟꓳ ꓡꓳ ꓕꓯ ꓡꓯꓼ ꓟ ꓟꓲ ꓟꓲ ꓡꓰ ꓪꓴ-ꓢ ꓠꓴ ꓔꓯ ꓦ ꓡꓱ ꓐꓪ ꓡꓳ ꓠꓴ ꓠꓴ ꓠꓲ ꓔꓯ ꓥꓪ ꓤ ꓮꓽ ꓙꓵ ꓠꓴ ꓔꓯ ꓡꓰ ꓙꓱ ꓥꓳ ꓡ ꓠꓹ ꓟ ꓤ ꓮꓽ ꓙꓵ ꓦ ꓡꓱ ꓐꓳ ꓔꓬ ꓥꓳ ꓫꓬ ꓟ ꓪꓴ-ꓢ ꓠꓴ ꓠꓲ ꓠꓬ ꓐꓰ ꓖꓴ ꓟ ꓓ꓿ ꓢ ꓗꓪ ꓕꓯ ꓡꓯꓼ ꓟ ꓦ ꓐ ꓡꓰ ꓟꓳ ꓡꓳ ꓕꓯ ꓡꓯꓼ ꓟ ꓟꓲ ꓟꓲ ꓡꓰ ꓪꓴ-ꓢ ꓠꓴ ꓔꓯ ꓦ ꓡꓱ ꓐꓪ ꓡꓳ ꓠꓴ ꓠꓴ ꓠꓲ ꓔꓯ ꓥꓪ ꓤ ꓮꓽ ꓙꓵ ꓠꓴ ꓔꓯ ꓡꓰ ꓙꓱ ꓥꓳ ꓡ ꓠꓹ ꓟ ꓤ ꓮꓽ ꓙꓵ ꓦ ꓡꓱ ꓐꓳ ꓔꓬ ꓥꓳ ꓘꓳ ꓙ ꓖꓶ ꓡꓰ ꓕꓲ ꓤꓶꓻ ꓡꓱ ꓡꓳ ꓬꓲ ꓗꓪ ꓛꓲ ꓪꓴ-ꓢ ꓣꓱꓽ ꓛꓰ ꓠꓴ ꓠꓲ ꓔꓯ ꓫꓬ ꓟꓳ ꓡꓳ꓿ ꓕꓲ ꓕꓲ ꓑ ꓫꓸ ꓢꓲ ꓟꓶ ꓢꓲ ꓐꓰ ꓫꓸ ꓕꓱ ꓟ ꓔꓯ ꓥꓯ ꓓꓲ ꓒ ꓚꓳ ꓤ ꓛꓳ ꓔ ꓗꓪ ꓐꓰ ꓢꓶ ꓙ ꓟꓳ ꓙ ꓩꓴ ꓡ ꓥꓳ꓿ ꓬꓲꓼ ꓤ ꓠꓬꓲ ꓤ ꓐꓴ ꓢꓸ ꓢꓴ ꓟꓶ ꓢꓴ ꓐꓰ ꓣꓳ ꓐꓯ ꓕꓯ ꓟꓬꓽ ꓐꓱ ꓠꓬ ꓬꓲ ꓪꓽ ꓠꓬ ꓐꓴ ꓟ ꓑꓶꓸ ꓓꓴ ꓢꓸ ꓔꓬ ꓢꓴ ꓥ꓾ ꓬꓲ ꓪꓽ ꓠꓬ ꓢꓷꓸ ꓠꓲꓹ ꓟꓽ ꓜꓴ ꓟ ꓑꓶꓸ ꓓꓴ ꓢꓸ ꓔꓬ ꓢꓴ ꓥ꓾ ꓬꓲ ꓪꓽ ꓠꓬ ꓫꓬꓼ ꓕꓲ ꓠꓲꓹ ꓟꓽ ꓫꓵ ꓟ ꓑꓶꓸ ꓓꓴ ꓢꓸ ꓔꓬ ꓢꓴ ꓥ ꓐꓰ ꓢ ꓢ ꓡꓰ ꓐꓯ ꓢꓴ ꓕꓲ ꓐꓱ ꓙꓳ ꓡꓳ꓿ ꓣꓳ ꓜꓲ ꓜꓳ ꓡꓳꓸ ꓠꓬꓲ ꓕꓯ ꓕꓱ ꓡꓱ ꓟꓽ ꓥ ꓟ ꓣꓳ ꓡꓳꓸ ꓟꓳˍ ꓡꓳ꓿ ꓕꓱ ꓡꓱ ꓠꓽ ꓢꓸ ꓢꓴ ꓟꓶ ꓢꓴ ꓐꓰ ꓢꓸ ꓪ ꓕꓱ ꓟ ꓠꓬ ꓚꓱꓹ ꓕꓱ ꓟ ꓔꓯ ꓠꓻ ꓓꓴ ꓬꓰ ꓡꓯ꓿ ꓪꓲ-ꓬ-ꓠ ꓗꓴꓷꓼ ꓗꓪ ꓙꓬꓽ-ꓡꓴ ꓐꓰ ꓐꓯ ꓟ ꓞꓳ ꓤ ꓕꓲ ꓣꓳ ꓙꓳˍ ꓡꓳ꓿ ꓬꓲ ꓠꓬ ꓮꓽ ꓗꓶꓸ ꓢꓸ ꓟ ꓑꓶꓸ ꓓꓴ ꓕꓲ ꓠꓬꓲ ꓕꓲ ꓠꓬꓲ ꓬꓲ ꓮ ꓟ ꓡꓯꓸ ꓟꓬꓱꓽ ꓬꓰ ꓙ ꓔꓬ ꓡꓳ꓿ ꓮꓸ ꓫꓵ ꓟꓲ ꓬꓲ ꓬꓰ ꓟꓽ ꓐ ꓡ꓿ ꓚꓲ ꓫꓬꓼ ꓕꓱ ꓥ ꓟꓲ ꓞꓳ ꓐꓳ ꓒꓵꓽ ꓡ ꓟꓽ ꓓꓳ ꓐꓰ ꓬꓲ ꓠꓬ ꓓꓵꓽ ꓙˍ ꓡꓳ꓿ ꓮꓸ ꓫꓵ ꓑꓶꓸ ꓓꓴ ꓥ ꓡ꓿ ꓕꓳ ꓶ ꓢꓳ ꓟꓴ ꓟꓽ ꓘꓳ꓾ ꓜꓽ ꓓꓴ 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 ꓡꓰ ꓮꓽ ꓘꓶꓸ ꓫꓸ ꓔ ꓡꓳ꓿ ꓖꓳ ꓟ ꓑꓶꓸ ꓓꓴ ꓬꓲ ꓠꓬ ꓮꓸ ꓫꓵ ꓟꓬꓱꓽ ꓥ ꓟꓲ ꓬꓰ ꓡꓳ꓿ ꓠꓱꓸ ꓐꓯꓼ ꓢꓴ 10 ꓠꓬꓲ ꓢꓲ ꓖꓶˍ ꓟ ꓐꓱ ꓛꓱꓽ ꓟꓴ ꓞꓶ ꓞꓲꓽ ꓖꓶˍ ꓟ ꓕꓱ ꓡꓱ ꓫꓬꓼ ꓕꓱˍ ꓡꓳ꓿ ꓖꓳ ꓡꓱ ꓐꓯ ꓥ ꓟꓲ ꓮ ꓡꓲ ꓗꓷ ꓫꓬꓼ ꓕꓱˍ ꓥ ꓟꓲ ꓟꓽ ꓐꓳ ꓡ꓿ ꓮ ꓡꓲ ꓗꓷ ꓫꓬꓼ ꓕꓱˍ ꓥ ꓟꓲ ꓢꓸ ꓟꓽ ꓝꓴ ꓡꓳꓹ ꓬꓰ ꓟꓽ ꓓ꓿ ꓖꓳ ꓡꓱ ꓠꓬꓲ ꓕꓲ ꓠꓬꓲ ꓙꓳˍ ꓕꓯ ꓬꓲ ꓔꓯ ꓞꓳ ꓐꓳ ꓕꓲ ꓣꓳ ꓡꓰ ꓖꓳ ꓦꓱ ꓟ ꓑꓶꓸ ꓓꓴ ꓬꓲ ꓠꓬ ꓢꓷꓸ ꓠꓲꓹ ꓢꓷꓸ ꓡ ꓢꓲ ꓠꓬꓲ ꓮ ꓟꓶ ꓠꓬ ꓞꓳ ꓐꓳ ꓕꓲ ꓣꓳ ꓒꓬꓱꓼ ꓡꓳ꓿ ꓔꓯ ꓥꓳꓽ ꓝꓲꓸ ꓕꓲ ꓟ ꓔꓯ ꓤ ꓡꓳꓸ ꓠꓬꓲ ꓡꓯ꓿ ꓕꓲ-ꓢ-ꓣꓲ ꓐꓯˍ ꓟ ꓐꓲ-ꓬ-ꓠꓯ ꓟꓲ ꓛꓲ ꓟ ꓕꓲ ꓣꓳ ꓙꓳˍ ꓡꓳ꓿ ꓬꓲ ꓔꓯ ꓠꓬ ꓤ ꓢ ꓫꓵꓸ ꓙꓳˍ ꓡꓳ꓿ ꓡꓱ ꓢ ꓫꓵꓸ ꓟ ꓐꓱ ꓶ ꓬꓲ ꓠꓬ ꓕꓲ ꓠꓬꓲ ꓕꓲ ꓠꓬꓲ ꓫꓬꓼ ꓕꓱ ꓔꓬ ꓡꓳ꓿ ꓕꓲ ꓢ ꓫꓵꓸ ꓟ ꓐꓱ ꓶ ꓬꓲ ꓠꓬ ꓕꓲ ꓠꓬꓲ ꓕꓲ ꓠꓬꓲ ꓫꓬꓼ ꓕꓱˍ ꓟ ꓡꓰ ꓟꓽ ꓞꓲ꓿ ꓖꓳ ꓢ ꓫꓵꓸ ꓟ ꓔꓯ ꓥ ꓟꓲ ꓟꓬꓱꓽ ꓬꓲ ꓝꓲˍ ꓡꓳ꓿ ꓬꓲ ꓮꓽ ꓒꓵꓽ ꓮ ꓑ ꓮꓽ ꓐꓽ ꓮ ꓟ ꓥ ꓟꓲ ꓕꓱ ꓡꓱ ꓥꓳ꓿ ꓕꓱ ꓡꓱ ꓐꓰ ꓬꓲ ꓑꓶꓸ ꓚ ꓬꓲ ꓑꓶꓸ ꓚ ꓚ ꓗꓳꓸ ꓡ ꓟ ꓬꓲ ꓡꓯꓼ ꓞꓲ ꓗꓪ ꓞꓲ ꓥ ꓡꓳ꓿ ꓮꓸ ꓫꓵ ꓑꓶꓸ ꓓꓴ ꓥ ꓡ꓿ ꓮ ꓡꓲ ꓗꓷ ꓫꓬꓼ ꓕꓱˍ ꓥ ꓟꓲ ꓠꓯꓼ ꓠꓯꓼ ꓠꓬꓲꓽ ꓟꓲ ꓓꓳ ꓡ ꓗꓪ ꓐꓰ ꓟꓴꓽ ꓘꓶꓽ ꓢ ꓘꓪ ꓞꓲ ꓫꓬꓼ ꓕꓱˍ ꓥ ꓟꓲ ꓐꓳ ꓡ ꓟꓽ ꓓ꓿ ꓞꓳ ꓐꓳ ꓟꓽ ꓒꓬꓱꓼ ꓡ ꓡ ꓟ ꓡꓰ ꓟꓽ ꓞꓲ꓿ ꓝꓲꓸ ꓛꓬ ꓤ ꓫꓵꓸ ꓤ ꓠꓱ ꓥ ꓟꓲ ꓬꓲ ꓚ ꓬꓲ ꓚ ꓕꓱ ꓡꓱ ꓐꓰ ꓢ ꓙꓰˍ ꓟ ꓬꓲ ꓡꓳꓸ ꓟꓳˍ ꓡꓳ꓿ ꓖꓳ ꓡꓱ ꓥ ꓟꓲ ꓕꓲ ꓠꓬꓲ ꓙꓳˍ ꓕꓯ ꓬꓲ ꓪꓽ ꓐꓲ-ꓬ-ꓠꓯ ꓗꓴꓷꓼ ꓗꓪ ꓢ ꓢꓲ ꓟꓴꓽ ꓢꓴ ꓔꓯ ꓬꓲꓻ ꓙ ꓔꓬ ꓢꓴ ꓬꓲ ꓜꓴꓻ ꓕꓲ ꓜꓴ ꓙꓳˍ ꓟ ꓬꓲ ꓢꓷꓸ ꓡꓰ ꓡꓳ꓿ ꓖꓳ ꓡꓱ ꓠꓬꓲ ꓬꓲ ꓤ ꓠꓱ ꓢ ꓣꓳ ꓟ ꓔꓯ ꓖꓳ ꓗꓪ ꓗꓷ ꓗꓷ ꓡꓳ꓿ ꓖꓳ ꓗꓪ ꓗꓷ ꓗꓸ ꓠꓯꓸ ꓬꓲ ꓤ ꓠꓱ ꓢ ꓪ ꓟ ꓠꓬ ꓢꓷꓸ ꓠꓲꓹ ꓢꓷꓸ ꓡ ꓢꓲ ꓠꓬꓲ ꓞꓳ ꓐꓳ ꓒꓬꓱꓼ ꓡꓳ ꓐꓯˍ ꓟ ꓔꓯ ꓥꓳ ꓕꓲ ꓟ ꓣꓳ ꓙꓳˍ ꓡꓳ꓿ ꓖꓳ ꓡꓱ ꓠꓬꓲ ꓣꓳ ꓕꓲ ꓟ ꓔꓯ ꓣꓳ ꓣꓳ ꓡꓳꓸ ꓠꓬꓲˍ ꓕꓯ ꓔꓯ ꓥꓳ ꓕꓲ ꓠꓬꓲ ꓟ ꓟ ꓠꓬ ꓮ ꓟꓶ ꓮꓽ ꓟꓬꓹ ꓒꓬꓱꓼ ꓓꓻˍ ꓟ ꓫꓵꓽ ꓪꓴꓽ ꓕꓲ ꓟ ꓠꓯꓸ ꓘꓴ ꓗꓪ ꓣꓳ ꓥ ꓟꓲ ꓟꓳꓻˍ ꓡꓳ꓿ ꓮ ꓡꓲ ꓗꓪ ꓣꓳ ꓡꓳꓸ ꓠꓬꓲˍ ꓥ ꓟꓲ ꓙꓲ ꓙꓲ ꓫꓬꓼ ꓕꓱ ꓔꓬ ꓫꓵꓽ ꓔꓬ ꓡꓳ꓿ ꓖꓳ ꓡꓱ ꓐꓯ ꓥ ꓟꓲ ꓐꓳ ꓡ ꓚꓱꓹ ꓢ ꓡ ꓚꓱꓹ ꓕꓱ ꓕꓲ ꓚꓱꓹ ꓗꓪ ꓬꓲ ꓪꓽ ꓬꓲ ꓪꓽ ꓗꓳꓸ ꓡ ꓟꓽ ꓐ ꓡ꓿ ꓮꓸ ꓫꓵ ꓑꓶꓸ ꓓꓴ ꓥ ꓡ꓿ ꓕꓲ ꓣꓳ ꓣꓳ ꓟꓽ ꓬꓰ ꓙ ꓥꓳ ꓐꓯ ꓠꓬ ꓬꓲ ꓪꓽ ꓠꓬ ꓬꓲ ꓝꓲꓸ ꓛꓬ ꓬꓲ ꓮ ꓡꓲ ꓗꓷ ꓫꓬꓼ ꓕꓱ ꓥ ꓟꓲ ꓓꓳ ꓡ ꓟꓽ ꓓ ꓫꓵꓽ ꓣꓳ ꓡꓳꓸ ꓟꓳˍ ꓡꓳ꓿ ꓬꓲꓻ ꓙꓬ ꓛꓸ ꓓ ꓫꓵꓽ ꓬꓲꓻ ꓙꓬ ꓢꓴꓽ ꓓ ꓫꓵꓽ ꓕꓲ ꓣꓳ ꓔꓯ ꓠꓬ ꓠꓲꓹ ꓒ ꓗꓪ ꓐꓰ ꓟꓽ ꓘꓴ ꓡ ꓠꓬ ꓮ ꓡꓲ ꓥ ꓟꓲ ꓬꓲ ꓪꓽ ꓓꓯ ꓡ ꓟꓽ ꓘꓴ ꓫꓵꓽ ꓫꓵꓽ ꓪꓴꓽ ꓕꓲ ꓟ ꓥ ꓡꓳ꓿ ꓖꓳ ꓡꓱ ꓠꓬꓲ ꓬꓲ ꓪꓽ ꓕꓲ ꓬꓲ ꓑꓶꓸ ꓚ ꓬꓲ ꓑꓶꓸ ꓚ ꓢꓸ ꓔꓬ ꓟ ꓔꓯ ꓓꓶ ꓞꓶ ꓖꓶ ꓑ ꓠꓹ ꓟ ꓐꓱ ꓶ ꓮꓸ ꓔꓲꓸ ꓗꓳꓸ ꓞꓹ ꓢꓴ ꓠꓬ ꓬꓲ ꓜꓴꓻ ꓬꓲ ꓢꓲ ꓠꓬꓲ ꓗꓪꓽ ꓫꓵꓼ ꓠ ꓔ ꓡꓳ ꓐꓰ ꓡꓳꓸ ꓟꓳˍ ꓡꓳ꓿ ꓢꓲꓽ ꓛꓬ ꓕꓳ ꓶ ꓗꓪ ꓥ ꓟꓲ ꓢ ꓢꓲ ꓟꓴ ꓢꓴ ꓔꓯ ꓬꓲꓻ ꓙ ꓐꓰ ꓐꓯ ꓔ ꓡꓳ꓿ ꓕꓲ ꓟ ꓡꓰ ꓐꓰ ꓕꓲ ꓦꓲ ꓕꓲ ꓣꓳ ꓠꓬ ꓟꓽ ꓐ ꓡ꓿ ꓖꓳ ꓡꓱ ꓐꓯ ꓥ ꓟꓲ ꓬꓲ ꓜꓴꓻ ꓕꓱ ꓡꓰ ꓬꓲ ꓜꓴꓻ ꓬꓰ ꓢꓲ ꓠꓲ ꓬꓲ ꓪꓽ ꓬꓲ ꓑꓶꓸ ꓚ ꓢꓸ ꓔꓬ ꓢꓴ ꓔꓯ ꓬꓲꓻ ꓙ ꓖꓶˍ ꓟ ꓠꓬ ꓜꓴꓻ ꓐꓱ ꓶ ꓥ ꓟꓲ ꓙꓲ ꓙꓲ ꓜꓴꓻ ꓖꓴ ꓙꓳˍ ꓓꓴ ꓥ ꓐꓷ꓿ ꓕꓲ ꓟ ꓡꓰ ꓟꓽ ꓞꓲ ꓕꓱ ꓡꓱ ꓐꓰ ꓬꓰˍ ꓟ ꓗꓪ ꓐꓰ ꓣꓳ ꓕꓱ ꓡꓱ ꓐꓰ ꓬꓰˍ ꓟ ꓗꓪ ꓐꓰ ꓢ ꓢꓲ ꓟꓴ ꓢꓴ ꓐꓴ ꓠꓬ ꓢꓷꓸ ꓠꓲꓹ ꓢꓷꓸ ꓬꓰ ꓢꓲ ꓠꓬꓲ ꓜꓴꓻ ꓙꓽ ꓡ ꓟ ꓡꓰ ꓟꓽ ꓞꓲ ꓣꓳ ꓥ ꓟꓲ ꓪꓴ-ꓢ ꓶꓼ ꓤ ꓫꓱ ꓤ ꓟꓶˍ ꓡꓳ꓿ ꓣꓳ ꓚꓲ ꓛꓬ ꓕꓲ ꓣꓳ ꓟꓽ ꓐ ꓡ ꓠꓬ ꓕꓱ ꓡꓱ ꓐꓰ ꓑꓳꓸ ꓗꓷ ꓢꓲ ꓠꓬꓲ ꓢꓸ ꓢꓲꓽ ꓟꓴꓽ ꓢꓴ ꓔꓯ ꓬꓰ ꓙˍ ꓟ ꓚꓱꓹ ꓠꓬ ꓮꓽ ꓘꓶꓸ ꓜꓲꓽˍ ꓟ ꓥ ꓡꓳ꓿ ꓗꓽ ꓕꓲ ꓡꓰ ꓘꓴ ꓜꓲ ꓞꓳ ꓠꓬ ꓔꓲ ꓒ ꓙꓱꓽ ꓔꓶꓸ ꓗꓪ ꓕꓱ ꓡꓱ ꓐꓰ ꓢꓳ ꓤ ꓐꓴ ꓔꓯ ꓬꓲ ꓒꓵꓽ ꓮꓽ ꓘꓶꓸ ꓟꓽ ꓣꓳ ꓣꓳ ꓐꓰ ꓕꓳ ꓶ ꓢꓳ ꓝꓲˍ ꓟ ꓬꓲ ꓪꓽ ꓔꓯ ꓬꓰ ꓙ ꓖꓶˍ ꓟ ꓪꓴ-ꓢ ꓟꓸ ꓟꓲ ꓟꓸ ꓖꓶˍ ꓟ ꓢꓷꓸ ꓠꓲꓹ ꓟꓸ ꓖꓶˍ ꓟ ꓕꓱ ꓡꓱ ꓬꓰ ꓔꓬ ꓫꓵꓽ ꓙꓳˍ ꓡꓳ꓿ ꓔꓲ ꓒ ꓙꓱꓽ ꓔꓶꓸ ꓗꓪ ꓔꓬ ꓟ ꓔꓲ ꓒ ꓠꓬ ꓐꓳ ꓓꓻ ꓜꓳꓽ ꓒꓴ ꓢꓲ ꓠꓲ ꓬꓰ ꓙ ꓖꓶ ꓔꓬ ꓡꓳ꓿ ꓗꓸ ꓕꓯ ꓡꓰ ꓘꓴ ꓜꓲ ꓞꓳ ꓥ ꓟꓲ ꓕꓱ ꓡꓱ ꓫꓵꓽ ꓬꓰ ꓔꓬ ꓫꓵꓽ ꓙꓳˍ ꓡꓳ꓿ ꓖꓳ ꓡꓱ ꓠꓬꓲ ꓠ ꓠꓹ ꓔꓬ ꓢꓴ ꓬꓲꓼ ꓤ ꓠꓬꓲ ꓤ ꓐꓴ ꓚꓲ ꓛꓬ ꓮ ꓡꓲ ꓬꓰ ꓐ ꓡ ꓮ ꓡꓲ ꓠꓬ ꓢꓸ ꓢꓴ ꓟꓶ ꓢꓴ ꓔꓯ ꓟꓽ ꓟꓲ ꓡꓰ ꓡꓰ ꓐꓰ ꓙꓲꓽ ꓙꓽ ꓟꓶ ꓖꓶ ꓠꓹ ꓟ ꓚꓱꓼ ꓬꓲꓹ ꓖꓶ ꓠꓲꓹ ꓫꓵˍ ꓡꓳ꓿ ꓢ ꓟꓳ꓿ ꓕꓲ ꓕꓲ ꓐ ꓟꓲ ꓠꓯ ꓡ ꓞꓳ ꓞꓳ ꓙꓳ ꓙꓱ ꓔꓯ ꓥꓯ ꓙꓽ ꓢꓲ ꓓꓽ ꓠꓽ ꓥ ꓟ ꓗꓪ ꓐꓰ ꓢꓲ ꓙꓽ ꓟꓳ ꓙ ꓩꓴ ꓡ ꓥꓳ꓿ꓮꓽ ꓙꓵ ꓢꓴ ꓧꓪ ꓧꓪ ꓠꓬꓲ ꓠꓬꓲ ꓥꓯ ꓪꓴꓽ ꓓꓲ ꓐꓱ ꓶ ꓜꓽ ꓟꓳ ꓠ ꓔ ꓟ ꓞꓲ ꓙꓲ ꓔꓯ ꓐꓯ ꓟꓸ ꓖꓶ ꓩꓴ ꓡ ꓥꓳ꓿ ꓪꓴꓽ ꓓꓲ ꓥꓯ ꓫꓵꓽ ꓙꓳ ꓗꓪ ꓙꓳˍ ꓟ ꓫꓵꓽ ꓔꓯ ꓢꓲꓽ ꓫꓬ ꓡꓰ ꓠꓹ ꓟ ꓬꓲꓻ ꓖꓶ ꓢꓲ ꓤ ꓫꓵꓽ ꓤ ꓙꓲ ꓗꓪ ꓥ ꓟꓲ ꓐꓽ ꓔ ꓟꓬꓽ ꓐꓰ ꓓꓸ ꓕꓴ ꓢꓯꓼ ꓔꓯ ꓣꓴ ꓢꓲ ꓗꓳꓸ ꓓꓵꓽ ꓗꓪ ꓣꓳ ꓬꓰˍ ꓟ ꓢꓯꓼ ꓔꓯ ꓬꓲꓻ ꓙ ꓖꓶˍ ꓟ ꓥ ꓡꓳ꓿ ꓟꓽ ꓞꓲ ꓗꓳꓸ ꓓꓵꓽ ꓗꓪ ꓟꓽ ꓣꓳ ꓬꓰˍ ꓟ ꓔꓯ ꓥ ꓟꓲ ꓣꓴ ꓖꓶˍ ꓟ ꓥ ꓡꓳ꓿ ꓖꓳ ꓟ ꓑꓶꓸ ꓓꓴ ꓪꓴꓽ ꓓꓲ ꓥꓯ ꓗꓳꓸ ꓓꓵꓽ ꓐꓱ ꓶ ꓮꓽ ꓘꓶꓸ ꓣꓳ ꓬꓰˍ ꓟ ꓥ ꓡꓳ꓿ ꓪꓴꓽ ꓓꓲ ꓐꓱ ꓶ ꓜꓽ ꓟꓳ ꓠ ꓔ ꓟ ꓞꓲ ꓫꓵꓽ ꓠꓬ ꓓꓽ ꓪꓴꓸ ꓕꓲ ꓠꓬ ꓬꓲꓻ ꓙꓰ ꓡꓳꓼ ꓠ ꓓꓳꓽˍ ꓟ ꓣꓳ ꓗꓳꓸ ꓓꓵꓽ ꓗꓪ ꓬꓲꓻ ꓙꓰ ꓡꓳꓼˍ ꓕꓲ ꓢꓲ ꓗꓳꓸ ꓓꓵꓽ ꓘꓴꓽ ꓗꓪ ꓙꓳˍ ꓟ ꓮꓽ ꓙꓵ ꓠꓬ ꓟꓬꓱꓽ ꓬꓲꓻ ꓘꓴˍ ꓟ ꓥ ꓡꓳ꓿ ꓬꓲꓻ ꓙꓰ ꓠꓬ ꓗꓳꓸ ꓓꓵꓽ ꓘꓴꓽ ꓗꓪ ꓙꓳˍ ꓟ ꓟꓽ ꓙꓲˍ ꓟ ꓔꓯ ꓥ ꓟꓲ ꓣꓴ ꓖꓶ ꓐ ꓡ ꓟ ꓡꓰ ꓟꓽ ꓞꓲ ꓪꓴꓽ ꓓꓲ ꓗꓪ ꓡꓳ ꓓꓰ ꓟꓽ ꓙꓳ ꓠꓹ ꓟ ꓐꓱ ꓶ ꓥ ꓟꓲ ꓬꓲꓻ ꓙˍ ꓟ ꓥ ꓡꓳ꓿ ꓖꓳ ꓡꓱ ꓥ ꓟꓲ ꓬꓲꓻ ꓙꓰ ꓔꓯ ꓣꓳ ꓣꓴ ꓬꓰˍ ꓟ ꓕꓲ ꓢꓲ ꓮꓽ ꓟꓬꓹ ꓓꓳꓽ ꓟꓽ ꓓ꓿ ꓕꓲ ꓠꓬꓲ ꓗꓪ ꓬꓲꓻ ꓙꓰ ꓠꓬꓲ ꓡꓰ ꓔ ꓛꓲˍ ꓡꓰ ꓔꓳ ꓕꓲ ꓠꓬ ꓟꓬꓽ ꓠꓬꓲ ꓙꓲ ꓖꓴ ꓙꓳˍ ꓟ ꓥ ꓡꓳ꓿ ꓠꓽ ꓐ ꓠꓬꓲ ꓠꓬ ꓠꓯ ꓞꓲꓼ ꓔꓯ ꓐꓯ ꓔ ꓟ ꓡꓰ ꓐꓰ ꓟꓽ ꓓꓳꓽˍ ꓟ ꓣꓳ ꓠꓻ ꓓꓴ ꓙꓳˍ ꓡ ꓕꓯ ꓕꓲ ꓫꓵꓽ ꓫꓵꓽ ꓗ ꓡꓰ ꓕꓯ ꓥ ꓟꓲ ꓠꓯ ꓞꓲꓼ ꓔꓯ ꓣꓳ ꓚꓲ ꓛꓬ ꓓꓳꓽˍ ꓟ ꓗꓪ ꓐꓰ ꓪꓴꓽ ꓓꓲ ꓔꓯ ꓐꓬ ꓡꓰ ꓝꓲˍ ꓟ ꓥ ꓡꓳ꓿ ꓖꓳ ꓟ ꓑꓶꓸ ꓓꓴ ꓣꓳ ꓠꓻ ꓓꓴ ꓙꓳˍ ꓡ ꓕꓯ ꓥ ꓟꓲ ꓣꓳ ꓚꓲ ꓛꓬ ꓡꓰ ꓟꓽ ꓥ ꓥ ꓟꓸ ꓒ ꓐꓴ ꓡꓰ ꓓꓳꓽ ꓐꓯˍ ꓟ ꓔꓯ ꓡꓰ ꓓꓳꓽ ꓕꓲ ꓠꓬ ꓟꓬꓽ ꓠꓬꓲ ꓙꓲˍ ꓟ ꓥ ꓡꓳ꓿ ꓢ ꓠꓬ ꓢꓴ-ꓓꓲ-ꓬ ꓐꓹ ꓟ ꓜꓽ ꓫꓵꓽ ꓔꓯ ꓜꓽˍ ꓟ꓾ ꓢꓴ-ꓓꓲ-ꓬ ꓐꓹ ꓟ ꓜꓽ ꓫꓵꓽ ꓔꓯ ꓮꓽ ꓟꓬꓹ ꓜꓽ ꓕꓯ ꓠꓬ ꓣꓳ ꓗꓳꓸ ꓓꓵꓽ ꓗꓪ ꓢꓴ-ꓓꓲ-ꓬ ꓢꓯꓼ ꓮꓽ ꓟꓬꓹ ꓟꓬꓽ ꓡ ꓢꓲ ꓪꓴꓽ ꓓꓲ ꓔꓯ ꓢꓲꓽ ꓫꓬ ꓖꓶˍ ꓟ ꓢꓯꓼ ꓟꓽ ꓙꓳ ꓢꓲ ꓪꓴꓽ ꓓꓲ ꓔꓯ ꓐꓬ ꓡꓰ ꓓꓴ ꓕꓱ ꓡꓱ ꓗꓹ ꓟ ꓥ ꓡꓳ꓿ ꓡꓲ ꓠꓬ ꓫꓵꓽ ꓔꓯ ꓥ ꓟꓲ ꓟꓽ ꓙꓽ ꓔ ꓟ꓾ ꓫꓵꓽ ꓙꓽ ꓔ ꓟ ꓔꓯ ꓥ ꓟꓲ ꓣꓳ ꓮ ꓕꓯ ꓟꓲ ꓬꓰ ꓠ ꓗꓹ ꓟ ꓥ ꓡꓳ꓿ ꓫꓵꓽ ꓟꓬꓽ ꓟ ꓠꓬ ꓫꓵꓽ ꓙꓳ ꓗꓪ ꓕꓲ ꓫꓵꓽ ꓫꓵꓽ ꓗꓷ ꓟ ꓡꓰ ꓐꓰ ꓫꓵꓽ ꓓꓯꓹ ꓟ ꓠꓻ ꓫꓵꓽ ꓒꓬꓱꓼ ꓡ ꓕꓯ ꓥ ꓟꓲ ꓫꓵꓽ ꓙꓳ ꓠꓬ ꓣꓳ ꓡꓰ ꓟ ꓥ ꓡꓳ꓿ ꓖꓳ ꓕꓯ ꓫꓵꓽ ꓘꓴꓽ ꓗꓪ ꓟ ꓟꓽ ꓙꓲ ꓡꓳ ꓫꓵꓽ ꓟꓬꓽ ꓡ ꓢꓲ ꓕꓱ ꓟ ꓠꓬ ꓪꓴꓽ ꓓꓲ ꓔꓯ ꓢꓲꓽ ꓫꓬ ꓡꓰ ꓠꓹ ꓟ ꓢꓯꓼ ꓟꓽ ꓙꓳ ꓗꓷ ꓡꓰ ꓟ ꓥ ꓡꓳ꓿ ꓠꓲꓹ ꓟ ꓫꓵꓽ ꓘꓴꓽ ꓗꓪ ꓕꓲ ꓫꓵꓽ ꓫꓵꓽ ꓒꓬꓱꓼ ꓡ ꓕꓯ ꓪꓴꓽ ꓓꓲ ꓕꓲ ꓫꓴ ꓠꓬ ꓣꓳ ꓬꓰ ꓟ ꓔꓯ ꓟꓽ ꓣꓳ ꓖꓶ ꓟ ꓑꓶꓸ ꓓꓴ ꓪꓴꓽ ꓓꓲ ꓠꓬ ꓞꓹ ꓞꓹ ꓐꓬ ꓡꓰ ꓡ ꓟ ꓥ ꓡꓳ꓿ ꓥꓪ ꓠꓬ ꓙꓵꓽ ꓫꓵꓹ ꓫꓵꓻ ꓡꓰ ꓔ ꓟ ꓔꓯ ꓮ ꓟꓶ ꓟꓶ ꓜꓲꓽ ꓔ ꓟ꓾ ꓛꓳꓼ ꓠꓬ ꓛꓵꓸ ꓟ ꓜꓽ ꓫꓵꓽ ꓔꓯ ꓮꓽ ꓟꓬꓹ ꓜꓽ ꓟ꓾ ꓢꓴ-ꓓꓲ-ꓬ ꓮꓽ ꓟꓬꓹ ꓐꓹ ꓟ ꓜꓽ ꓓꓴ ꓔꓯ ꓜꓽ ꓕꓯ ꓪꓴꓽ ꓓꓲ ꓔꓯ ꓐꓬ ꓡꓰ ꓝꓲ ꓟ ꓡꓰ ꓐꓰ ꓛꓵꓸ ꓟ ꓜꓽ ꓫꓵꓽ ꓔꓯ ꓜꓽ ꓕꓯ ꓥ ꓟꓲ ꓪꓴꓽ ꓓꓲ ꓔꓯ ꓐꓬ ꓡꓰ ꓝꓲ ꓟ ꓥ ꓡꓳ꓿ ꓠꓽ ꓐ ꓫꓵꓽ ꓠꓬ ꓙꓲ ꓒꓶꓽ ꓓꓳꓻ ꓟ꓾ ꓙꓲ ꓒꓶꓽ ꓓꓳꓻ ꓟ ꓑꓶꓸ ꓓꓴ ꓥ ꓟꓲ ꓣꓳ ꓪꓴꓽ ꓓꓲ ꓔꓯ ꓮꓽ ꓘꓶꓸ ꓐꓬ ꓡꓰ ꓝꓲ ꓟ ꓥ ꓡꓳ꓿ ꓖꓳ ꓟ ꓑꓶꓸ ꓓꓴ ꓠꓲꓹ ꓠꓴ ꓟ ꓬꓲꓼ ꓤ ꓠꓬꓲ ꓤ ꓐꓴ ꓙꓲ ꓒꓶꓽ ꓮꓽ ꓘꓶꓸ ꓓꓳ ꓢꓴ ꓠꓬ ꓣꓳ ꓜꓽ ꓟꓳ ꓢꓴ ꓓꓳ ꓠꓹ ꓟ ꓣꓱꓽ ꓙꓽ ꓡꓳ꓿ ꓠꓽ ꓐ ꓫꓵꓽ ꓠꓬ ꓢꓲꓹ ꓟ ꓧꓪꓽ ꓐꓴ ꓔꓯ ꓜꓽ ꓟ꓾ ꓮꓽ ꓘꓶꓸ ꓢꓲꓹ ꓟ ꓧꓪꓽ ꓠꓬ ꓮꓲ-ꓣꓳ ꓐꓰ ꓑꓳ-ꓣꓳ-ꓔꓲ ꓢꓰꓼ ꓔꓯ ꓮꓽ ꓟꓬꓹ ꓖꓶ ꓟ ꓡꓰ ꓟꓽ ꓞꓲ ꓮ-ꓟꓳ-ꓠꓲ-ꓬ ꓐꓰ ꓠꓯ-ꓕꓣꓳ-ꓙꓲ ꓢꓰꓼ ꓐꓹ ꓟ ꓑꓶꓸ ꓓꓴ ꓕꓲ ꓠꓬꓲ ꓡꓰ ꓕꓲ ꓠꓬꓲ ꓜꓽ ꓕꓯ ꓪꓴꓽ ꓓꓲ ꓔꓯ ꓐꓬ ꓡꓰ ꓝꓲ ꓟ ꓥ ꓡꓳ꓿ ꓖꓳ ꓟ ꓑꓶꓸ ꓓꓴ ꓢꓲꓹ ꓟ ꓧꓪꓽ ꓔꓯ ꓥ ꓟꓲ ꓜꓽ ꓟꓳ ꓢꓴ ꓜꓽ ꓠꓹ ꓟ ꓣꓱꓽ ꓙꓽ ꓟ ꓥ ꓡꓳ꓿ ꓠꓽ ꓐ ꓗꓴ ꓠꓬ ꓮꓽ ꓘꓶꓸ ꓠꓬꓲ ꓢꓲ ꓟꓽ ꓡꓴ ꓟ꓾ ꓮꓽ ꓘꓶꓸ ꓠꓬꓲ ꓢꓴ ꓠꓬ ꓢꓲ ꓛꓴꓽ ꓠꓻ ꓫꓵꓽ ꓗꓷ ꓢ ꓠꓻ ꓫꓵꓽ ꓐꓰ ꓠꓲꓹ ꓟ ꓠꓻ ꓫꓵꓽ ꓗꓷ ꓡꓰ ꓝꓲ ꓟ ꓥ ꓡꓳ꓿ ꓕꓲ ꓠꓬꓲ ꓗꓪ ꓦꓲ ꓙꓵꓹ ꓕꓲ ꓢꓲ ꓠꓬꓲ ꓢꓴ ꓠꓬ ꓠꓱꓸ ꓐꓯꓼ ꓢꓴ ꓕꓲ ꓢꓲ ꓪꓴꓽ ꓓꓲ ꓠꓻ ꓫꓵꓽ ꓒꓬꓱꓼ ꓡ ꓓꓴ 30 ꓬꓰ ꓘꓹ ꓠꓴ ꓛꓲ ꓙꓳ ꓟ ꓥ ꓡꓳ꓿ ꓠꓽ ꓐ ꓞꓲ ꓠꓬ ꓟꓶꓽ ꓘꓶꓽ ꓙꓵꓹ ꓕꓯ ꓮꓽ ꓛꓲ ꓐꓲ ꓟꓽ ꓬꓲꓼ ꓟꓶ ꓢꓴ꓾ ꓟꓶꓽ ꓘꓶꓽ ꓗꓪ ꓒ ꓐꓳ ꓬꓲꓼ ꓟꓶ ꓟꓽ ꓪ ꓢꓴ ꓠꓬ ꓝꓮꓲ ꓕꓲ ꓠꓬꓲ ꓐꓱ ꓖꓶ ꓖꓳ ꓓꓱ ꓢꓯꓼ ꓟꓽ ꓙꓳ ꓗꓷ ꓡꓰ ꓟ ꓥ ꓡꓳ꓿ ꓬꓲꓼ ꓟꓶ ꓢꓯꓼ ꓟꓽ ꓡꓳ ꓕꓯ ꓢꓯꓼ ꓟꓽ ꓙꓳ ꓢꓲ ꓫꓵꓽ ꓢꓯꓼ ꓥ ꓟꓲ ꓮꓽ ꓘꓶꓸ ꓟꓬ ꓡ ꓓꓴ ꓥ ꓡꓳ꓿ ꓖꓳ ꓕꓯ ꓪꓴꓽ ꓓꓲ ꓔꓯ ꓥ ꓟꓲ ꓐꓬ ꓡꓰ ꓝꓲ ꓟ ꓗꓷ ꓡ ꓟ ꓥ ꓡꓳ꓿ ꓠꓲꓹ ꓠꓹ ꓟ ꓬꓲꓼ ꓤ ꓠꓬꓲ ꓤ ꓐꓴ ꓠꓬꓲꓸ ꓠꓬꓲ ꓥꓪ ꓡꓰ ꓐꓯ ꓟ ꓖꓶ ꓩꓴ ꓡ ꓟ ꓠꓬ ꓪꓴꓽ ꓓꓲ ꓐꓱ ꓙ ꓟꓳ ꓠꓽ ꓔ ꓟ ꓞꓲ ꓫꓵꓽ ꓔꓯ ꓐꓰ ꓟ ꓖꓶ ꓩꓴ ꓗꓷ ꓟ ꓥ ꓡꓳ꓿ ꓡ ꓠꓹ ꓟ ꓕꓲ ꓫꓵꓽ ꓠꓽ ꓗꓪ ꓥ ꓟꓲ ꓣꓳ ꓪꓴꓽ ꓞ ꓢꓴ ꓠ ꓡꓳ ꓙꓰ ꓓꓴ ꓬꓲ ꓡꓯ ꓮꓽ ꓙꓵ ꓢꓴ ꓧꓪ ꓧꓪ ꓔꓬ꓿ ꓕꓱ ꓕꓲ ꓑ ꓠꓬ ꓟꓴꓽ ꓖꓪ ꓡꓰ ꓫꓴ ꓒꓴ ꓖꓶ ꓟ ꓬꓲ ꓙꓰ ꓥ ꓡꓳ꓿ ꓥꓪ ꓠꓴ ꓮ ꓪꓵ ꓬꓲ ꓡꓰ ꓢꓴ ꓢꓰ ꓗꓪ ꓐꓰ ꓒꓴ ꓖꓶ ꓩꓴ ꓡ ꓟ ꓟꓴꓽ ꓖꓪ ꓡꓰ ꓫꓴ ꓔꓯ ꓠ ꓠꓹ ꓘꓳ ꓣꓴ ꓙꓰ ꓓꓴ ꓬꓲ ꓡꓯ ꓮꓽ ꓙꓵ ꓢꓴ ꓧꓪ ꓧꓪ ꓔꓬ꓿